Dai, dai, dai. हाँ माई। उठे ना जा। उठे का सनाइंग कने। चिरा हासु हासु गे दइंग कने। हासु हासु। Iya, ola te line no banuwa. Inya phone ho switch off rinya kana. Onate inya dera udu udu te inya hasu tanya. Endo babuñ kai te iye do auri dewa iye kiya guli mente. Ona re auri ujue. Iya, añ enka kua ko lo kañ jagar ba tana endo ka ko nam tana ko. Ente, iya. Endo ujue re do ini te re na le riye. Jagar ge suku tana endo jagar ka, jagar tana ko. Chike te añ enka hasu hasu ge ada tana uju ke punji gare tana le. En hasu tana? Iya. Oh, ina ge, iye, okoyem kuli do? Iya, unding koñ kuli do. Endo hasu tana, kada kam lelo deki. Esum kaltre kali. Lelo, ina do. Are, are, am ati do ojra ge mena, abu lebte ujum ju. Are, dewa do ojra re, ja re, ojra re, jobra re. Añ do juti ria lagren dewa kana, ka juti ke chikin chir gele, okon bonga saba ke chikin chir gele. Am ati do min ojra ge, jo abu kete ujum ju. Acha, endo tena do aben ge pastawa. Ojra kante ge sab ko teya, jobra kante ge juti ko teya. Na, acha thik, oter dubin dub kete leli. Ina ge leli tene tera? Ete, ina ge ka suku bene tenoa? Rage lelim bantra ya. Dai rago a bantra. Ina ge añ kajim tante, so jalan pun acha ori. Teng uju bante. Chapu ba tera. Iye, hola te bijili kataw kana chi? Iya, kataw kana. Hola te? Hola te. Oho. Endo ama phone switch off kana chi? Switch off ringa kana. Jukayo 1% bano. Acha, acha, acha. Acha, acha, acha. Endo nina do jan jitan bonga kodo bang ko. Añ na rere mame. Gaji kiran terang oter duben. Inka asum jawa, ho te ko jagar endo uri te. Acha, endo aben duben oter, endo chitan ge duben chika endo. Marang ho, am panji karchi ne. Tena pasa om. Pasa om. Acha, thik. Acha, añ bonga chikale ente lelen. Aur ni ninta na añ jom achi di re. Chinna botor botor tana ma. Am jano ka? Nene te bari goli, ha? Nene do mail giri te a, iye re tana na do. Nena, ne. Nena, ek, do, tin, char, panch, ar panch. Juhar ke jomem, nika juhar. Nika juhar ke te jomem. Ne, da jo kanu te. Nen redo jan jitan bonga kodo bang ko, judi na bonga ko mena khan tamnir chaba ked kowa nang, he chi. Endo bonga ko bang ko hisab te, na do okona digital re ajo ama tower ne pather pate bo re tai kana cha, endo en tower re a gastric udo kana. Iya, enen tower na judi na mobile ama switch off mena, endo tower re a gastric na nere judi bolo na cha nang, brain re, endo do ama nekan nekan osubidha do ka bai na ona. Ni anya misi kuye juga lel bate sepet ko ka nam lum na juga. Acha, inkan kaji? Iya. Oh, sepet ko ka nam ko tana? Iya. Acha, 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 acha. Acha, acha, acha. Endo do ndara kya to, are. Ina lagid do, deke. Chika na do ama? Ama nutum do Champa. Chika na Champa? Iya. Champa, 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 Champa. Deke te. Ena, mande te. Mande te. Nepa te uskur ju na Japan ote. Nepa uskur ne. Mande te intam tana, na do lenga te, na do ei chapin te. Ha, ne na mande okona tam joma? Nena ta mande jome? Iya. Lenga te te chilke na, chiken, na bar pa no te adra, de. Oh. Champa re, Champa re, tor sange biha ke behe ba. En Champa ge tum do? Iya. Acha, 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 Champa Rani, Champa Rani. To Diyeng rasi, Diyeng rasi, Ai chandu ᱰᱤᱝ ᱱᱩ ᱱᱩ ᱛᱮ, ᱟᱪᱪᱷᱟ, ᱴᱩᱨᱩᱭ ᱥᱤᱧ ᱨᱮᱭᱟᱜ ᱰᱤᱝ ᱪᱟᱴᱩ᱾ ᱪᱚᱢᱯᱟ ᱨᱟᱱᱤ ᱛᱤ ᱠᱚᱫᱚ ᱵᱟᱝ ᱞᱮᱵᱮᱫ ᱞᱮᱠᱟ ᱛᱷᱟᱵᱚᱜ ᱛᱟᱱᱟ᱾ ᱪᱚᱢᱯᱟ ᱨᱟᱱᱤ ᱯᱞᱟᱴᱳ, ᱟᱨᱮ, ᱟᱨᱮ᱾ ᱟᱢ, ᱢᱟᱱᱮ, ᱱᱟ ᱛᱚᱠ ᱨᱮ ᱢᱚᱬᱮ ᱠᱮ ᱴᱷᱮᱯᱮᱫ ᱠᱚ ᱠᱟᱢ ᱡᱟᱜᱟᱨ ᱟᱠᱟᱫ ᱠᱚᱣᱟ? ᱠᱟᱭ᱾ ᱚᱦᱚ, ᱢᱟᱱᱮ ᱡᱟᱜᱟᱨ ᱛᱮ? ᱡᱟᱜᱟᱨ ᱛᱮ ᱱᱟ ᱫᱚ ᱵᱩᱲᱮ ᱦᱚ ᱠᱚ ᱞᱚ ᱡᱟᱜᱟᱨ ᱛᱟᱱᱟ᱾ ᱵᱩᱲᱮ ᱦᱚ ᱠᱚ ᱜᱮ ᱡᱟᱜᱟᱨ ᱢᱮᱭᱟ, ᱵᱟᱵᱟ ᱦᱚᱲ ᱠᱚ ᱛᱮᱭᱟᱜ ᱨᱮ᱾ ᱪᱤᱠᱟᱹ ᱵᱟᱵᱟ ᱯᱮ ᱦᱚᱲ ᱠᱮᱫ ᱛᱮᱭᱟᱜ ᱠᱚ, ᱪᱤ ᱦᱟᱴ ᱛᱟᱱᱮᱱ ᱛᱮᱭᱟᱜ ᱠᱚ, ᱤᱱᱟ ᱠᱚ ᱠᱚ ᱡᱟᱜᱟᱨ ᱢᱮᱭᱟ᱾ ᱤᱭᱟ, ᱵᱟᱹᱲᱤ ᱞᱤᱧ ᱱᱟᱢᱚ ᱠᱟᱜ ᱢᱮᱱᱛᱮ ᱡᱩᱛᱟᱹ᱾ ᱟᱪᱪᱷᱟ, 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 ᱤᱱᱟᱹ ᱜᱮ, ᱤᱱᱟᱹ ᱜᱮ᱾ ᱵᱟᱹᱲᱤ ᱥᱮᱯᱮᱫ ᱠᱚ ᱞᱚ ᱡᱟᱜᱟᱨᱟᱭ ᱢᱮᱱᱛᱮ ᱱᱟᱝ, ᱟᱪᱪᱷᱟ, ᱟᱪᱪᱷᱟ᱾ ᱟᱪᱪᱷᱟ, ᱟᱪᱪᱷᱟ, ᱟᱪᱪᱷᱟ᱾ ᱮᱱᱠᱚ ᱩᱱᱠᱩ ᱟᱨᱜᱟᱭᱮᱢ ᱛᱟᱱᱟ, ᱵᱟᱵᱟ ᱦᱚᱲ ᱛᱮᱭᱟᱜ ᱠᱚ, ᱢᱟᱱᱮ ᱚᱸᱰᱮ ᱡᱤᱭᱮᱢ ᱛᱮᱠᱚ ᱟᱹᱛᱩ ᱠᱟᱱᱛᱮ, ᱮᱱᱟ ᱠᱚᱨᱮ ᱠᱚ ᱡᱟᱜᱟᱨ ᱢᱮ ᱛᱟᱱᱟ᱾ ᱫᱮ, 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 ᱛᱮ ᱱᱟᱯᱟᱭ ᱫᱮ, ᱫᱮ᱾ ᱟᱪᱪᱷᱟ, ᱟᱪᱪᱷᱟ, ᱟᱪᱪᱷᱟ᱾ ᱪᱚᱢᱯᱟᱨᱟᱱᱤ, ᱪᱚᱢᱯᱟᱨᱟᱱᱤ ᱨᱮ ᱢᱮᱱᱟᱜᱼᱟ ᱠᱩᱥᱩᱢ ᱵᱟᱨᱩᱡᱟᱝ, ᱵᱟᱨᱩᱡᱟᱝ ᱵᱟᱨᱤ ᱰᱚᱞᱮ᱾ ᱚ, ᱟᱪᱪᱷᱟ, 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 ᱟᱣᱨᱤ ᱦᱚᱸ᱾ ᱮᱱᱫᱚ ᱟᱢ ᱢᱮᱱᱟᱜᱼᱟ ᱱᱮᱸᱰᱮ᱾ ᱵᱟᱨᱩᱡᱟᱝ, ᱵᱟᱨᱩᱡᱟᱝ᱾ ᱯᱮᱴᱷᱟᱣ ᱠᱟᱛᱮ ᱡᱚᱢ ᱠᱮᱫ᱾ ᱱᱮ, ᱢᱤᱥᱮ ᱫᱟᱜ ᱛᱮ ᱡᱚᱦᱟᱨ ᱠᱟᱛᱮ ᱡᱚᱢᱮᱢ᱾ ᱡᱚᱢᱮᱢ ᱢᱤᱥᱮ ᱫᱟᱜ ᱛᱮ᱾ ᱟᱞᱚᱢ ᱥᱟᱰᱮᱭᱟ᱾ ᱠᱤᱲᱤᱝ ᱠᱤᱲᱤᱝ᱾ ᱫᱟᱜ ᱱᱩᱭ ᱢᱮ᱾ ᱱᱩᱭ, ᱱᱩᱭ, ᱱᱩᱭ᱾ ᱱᱩᱭ ᱥᱩᱣᱟᱱᱤ ᱫᱚ ᱠᱟ ᱜᱩᱱᱩᱜᱼᱟ᱾ ᱥᱩᱣᱟᱱᱤ ᱫᱚᱢ ᱰᱮᱸᱰᱮ ᱵᱩᱲᱤᱜᱼᱟ᱾ ᱟᱪᱪᱷᱟ, ᱮᱱ ᱨᱮᱫᱚ ᱟᱧ ᱦᱤᱡᱩᱜ ᱨᱮ ᱯᱚᱭᱥᱟ ᱠᱚᱫᱚ ᱪᱤᱱᱛᱟᱹ ᱮᱢᱟᱹᱧ? ᱯᱚᱭᱥᱟ ᱫᱚ ᱪᱟᱱᱟᱜ ᱛᱮ ᱟᱹᱣᱨᱤ ᱵᱩᱜᱤᱱᱚᱜ ᱛᱮᱱᱟᱜ ᱞᱤᱧ ᱪᱤᱠᱟᱹ ᱜᱮ᱾ ᱟᱵᱮᱱ ᱱᱮᱱ ᱯᱩᱨᱟᱹ ᱛᱚ ᱯᱩᱨᱟᱹ 1.5 ᱜᱷᱚᱱᱴᱟ ᱵᱷᱤᱛᱤᱨ ᱨᱮᱜᱮ ᱟᱵᱮᱱᱟᱜ ᱯᱟᱭᱴᱤ ᱵᱟ᱾ ᱮᱱ ᱟᱢᱚ ᱮᱱ 1.5 ᱜᱷᱚᱱᱴᱟ ᱵᱟᱫ ᱨᱮ ᱞᱤᱧ ᱮᱢᱟᱢᱟ᱾ ᱟᱪᱪᱷᱟ, ᱴᱷᱤᱠ᱾ ᱟᱪᱪᱷᱟ, ᱵᱮᱱ ᱤᱢᱟᱹᱧ ᱜᱮᱭᱟ᱾ ᱴᱷᱤᱠ, ᱢᱟᱨᱮ᱾ ᱢᱟ, ᱴᱷᱤᱠ᱾ ᱢᱟᱨᱮ, ᱤᱧ ᱫᱚᱧ ᱤᱭᱟᱹ ᱠᱟᱱᱟ, ᱱᱟᱜ ᱚᱡᱽᱨᱟ ᱠᱟᱱᱟ, ᱡᱩᱴᱤᱫ ᱢᱮ ᱛᱟᱦᱮᱱᱟ᱾ ᱪᱮ ᱟᱞᱚᱢ ᱡᱩᱴᱤᱫ᱾ ᱴᱷᱤᱠ, ᱢᱟᱱᱮ ᱚᱡᱽᱨᱟ ᱠᱟᱱᱟ ᱢᱟ᱾ ᱟᱪᱪᱷᱟ᱾ ᱛᱤᱥᱩ ᱤᱭᱟᱹ ᱞᱮᱠᱟ ᱦᱚᱸ, ᱢᱤᱫ ᱵᱟᱡᱮ ᱫᱚ᱾ ᱵᱩᱜᱤᱱᱚᱜ ᱞᱤᱧ ᱪᱤᱠᱟᱹ ᱜᱮ, ᱥᱚᱨᱢᱟ ᱜᱮ ᱛᱟᱭ ᱪᱟᱠᱟᱫ ᱠᱮᱫ ᱞᱟᱝᱟ ᱫᱚ᱾ ᱟᱨ ᱠᱟᱭ ᱱᱟᱢᱤᱭᱟᱢ ᱫᱚ, ᱚᱠᱚᱱ ᱦᱚᱨᱟ ᱨᱮ ᱱᱟᱢᱤᱭᱟᱹᱧ ᱫᱚ, ᱛᱮᱨᱮᱧ ᱫᱷᱤᱨᱤ ᱛᱮ᱾ ᱟᱢ ᱥᱮᱯᱮ ᱠᱚ ᱠᱟᱢ ᱱᱟᱢ ᱠᱚᱨᱮ ᱪᱮ, ᱪᱟᱱᱟᱜ ᱛᱮ ᱯᱩᱨᱟᱹ ᱞᱟᱝ ᱨᱩ ᱨᱮᱸᱜᱟᱭ᱾ ᱮ ᱢᱟᱹᱭ, ᱟᱭᱚᱢ ᱛᱮᱱᱟᱢ? ᱦᱮᱸ᱾ ᱮᱱ ᱫᱮᱣᱟ ᱪᱮ ᱤᱥᱩ ᱩᱲᱩᱧ ᱛᱮᱱᱟ, ᱚᱠᱚᱱ ᱯᱟᱭ ᱥᱮᱱᱚᱜ ᱡᱟᱱᱟ? ᱠᱟ ᱦᱟᱜᱮ ᱫᱟᱭ, ᱟᱭ ᱜᱮ ᱮᱢᱤᱱ ᱜᱮ ᱩᱲᱩ ᱛᱮᱱᱟ ᱮᱱ ᱜᱮ᱾ ᱟᱧᱤᱧ ᱟᱭ ᱛᱟᱨᱤᱧ ᱛᱟᱭᱱᱤᱧ ᱢᱮᱱᱮ ᱠᱟᱱᱟ᱾ ᱠᱟ ᱜᱮ ᱟᱢ ᱠᱟᱢ ᱛᱟᱭᱱᱟ, ᱟᱭᱤᱧ ᱛᱟᱭᱱᱟ᱾ ᱟᱧᱤᱧ ᱛᱟᱭᱱ ᱨᱮ ᱪᱤ ᱵᱟᱬᱤᱭᱟ ᱵᱟᱬᱤᱭᱟ ᱵᱚᱸᱜᱟ ᱢᱮᱭᱟ᱾ ᱛᱤᱧᱟ ᱢᱮᱱᱛᱮ ᱢᱟᱨᱜᱟ ᱵᱟᱭ ᱨᱮᱫᱚ᱾ ᱠᱟ ᱜᱮ ᱫᱟᱭ ᱟᱭᱤᱧ ᱛᱟᱭᱱᱟ᱾ ᱠᱟᱢ ᱥᱚᱢᱡᱷᱟ ᱛᱟᱱᱟᱧ ᱢᱟᱨᱟᱝᱟ᱾ ᱟᱪᱪᱷᱟ, ᱴᱷᱤᱠ ᱫᱚᱞᱟ᱾ ᱫᱚ ᱞᱟᱝ ᱵᱟᱞᱤ ᱞᱟᱝ ᱚᱠᱚᱱ ᱯᱟᱭ ᱥᱮᱱᱚᱜ ᱠᱟᱱᱟ᱾ ᱫᱚ ᱢᱟ ᱟᱸᱡᱟᱱᱟ ᱢᱮ ᱞᱟᱝ ᱚᱠᱚᱱ ᱯᱟᱭ ᱥᱮᱱᱚᱜ ᱠᱟᱱᱟ᱾ ᱞᱚᱞᱚ ᱠᱟ ᱞᱚᱞᱚ ᱠᱟᱱᱟ᱾ ᱡᱟᱢᱰᱟᱢ ᱵᱟᱭ ᱠᱟᱱᱟ᱾ ᱤᱭᱟ, ᱤᱭᱟ᱾ ᱟᱢ ᱤᱥᱩᱞᱤᱧ ᱩᱨᱩᱢ ᱛᱟᱱᱟ, ᱡᱟᱢᱰᱟᱢ ᱵᱟᱭ ᱠᱟᱱᱟ᱾ ᱤᱧ ᱪᱮ ᱚᱠᱚᱭ ᱨᱮ ᱩᱨᱩᱢ ᱛᱟᱱᱟ? ᱮᱱᱛᱮ ᱪᱤᱠᱟᱹᱱᱟ ᱵᱟᱭᱱᱟ? ᱮᱱ ᱚᱡᱽᱨᱟ ᱦᱚ ᱪᱤ? ᱮᱱ ᱚᱡᱽᱨᱟ ᱦᱚ ᱪᱤ? ᱟᱢ ᱟᱸᱡᱟᱧ ᱠᱮᱭᱟᱧ ᱢᱮ, ᱟᱧ ᱟᱢ ᱛᱟᱧ ᱛᱟᱭᱱᱮ᱾ ᱠᱟ ᱜᱮ, ᱟᱧ ᱟᱢ ᱛᱟᱨ ᱛᱟᱭᱱᱮ᱾ ᱟᱧ ᱫᱚ ᱚᱡᱽᱨᱟ ᱠᱚ ᱛᱟ ᱫᱚ ᱟᱞᱚᱯᱮ ᱛᱟᱭᱱᱮ᱾ ᱚᱡᱽᱨᱟ ᱦᱚ ᱠᱚᱫᱚ ᱵᱟᱭ ᱫᱚ ᱠᱟ ᱜᱮ ᱮᱱ ᱨᱮ ᱜᱮ᱾ ᱠᱟ ᱜᱮ ᱮᱱ ᱟᱯᱮ ᱛᱟᱯᱟ ᱛᱟᱯᱟ ᱛᱟᱦᱮᱱᱟ ᱯᱟᱹᱧ ᱵᱩᱲᱟᱹ ᱠᱟᱜ ᱞᱮᱯᱮ᱾ ᱟᱢ ᱟᱸᱡᱟ ᱠᱮᱭᱟᱧ ᱢᱮ ᱛᱚ᱾ ᱠᱟᱧᱟ, ᱠᱟᱧᱟ, ᱤᱧ ᱠᱟ ᱜᱮ ᱟᱢ ᱟᱸᱡᱟ ᱠᱮᱭᱟᱧ ᱢᱮ ᱛᱚ᱾ ᱟᱨ ᱟᱧ ᱦᱟᱯᱟᱱᱩᱢ ᱠᱚ ᱠᱟᱧ ᱠᱮᱭᱟ ᱛᱟᱱᱟ ᱱᱟᱜ ᱵᱟᱥᱤᱧ ᱫᱚ᱾ ᱠᱟᱢ ᱠᱮᱭᱟ ᱛᱟᱱᱟ ᱟᱢ ᱜᱮ ᱤᱥᱩᱧ ᱩᱨᱩᱢ ᱛᱟᱱᱟ ᱫᱚ᱾ ᱥᱮᱱᱚᱜ ᱟᱞᱟᱝ᱾ ᱠᱟ ᱜᱮ, ᱟᱨ ᱟᱞᱮᱱ ᱛᱟᱱᱟ᱾ ᱟᱨᱮ ᱟᱢ ᱫᱚᱢ ᱦᱩᱰᱤᱧ ᱜᱮᱭᱟ᱾ ᱦᱩᱰᱤᱧ ᱠᱟᱢ ᱟᱨᱮ ᱚᱠᱚᱭ ᱠᱮᱭᱟ, ᱮᱱᱠᱟ ᱵᱟᱵᱟ ᱨᱚ ᱫᱚ ᱮᱱᱠᱟ ᱢᱤᱛᱮ ᱫᱚ ᱠᱮᱭᱟ ᱠᱚ ᱟᱵᱮᱱ ᱟᱨ ᱵᱮᱱᱟᱜ ᱛᱮ᱾ ᱱᱮᱛᱟᱨ ᱫᱚ ᱥᱟᱱ ᱞᱮᱠᱟ ᱪᱟᱴᱟᱭ ᱵᱟᱨᱚ᱾ ᱥᱟᱱ ᱞᱮᱠᱟᱢ ᱪᱟᱴᱟᱜ ᱟᱹᱧ᱾ ᱮᱱᱫᱚ᱾ ᱫᱚ ᱞᱟᱸᱡᱟ᱾ ᱫᱚ᱾ ᱟᱪᱪᱷᱟ, ᱟᱪᱪᱷᱟ᱾ ᱟᱧ ᱤᱫᱤᱭᱟ ᱤᱧ ᱫᱚ᱾ ᱟᱢ ᱨᱮ ᱟᱢ ᱫᱚ ᱦᱩᱰᱤᱧ ᱜᱮᱭᱟ᱾ ᱟᱣᱨᱤ ᱡᱟ ᱠᱚᱨᱮ ᱫᱚ ᱠᱟᱱᱟ᱾ ᱪᱟᱱᱟᱜ ᱛᱮ, ᱪᱤᱱᱟ ᱪᱟᱱᱟᱜ ᱛᱮ᱾ ᱢᱤᱥᱮ ᱛᱮ ᱫᱚ ᱞᱟ ᱤᱫᱤᱭᱟ ᱵᱚ ᱟᱛᱮ᱾ ᱟᱪᱪᱷᱟ, ᱟᱣᱨᱤ᱾ ᱱᱤᱰᱮ ᱚᱣᱟᱨ ᱛᱟᱭᱱᱟ᱾ ᱟᱧ ᱢᱤᱫᱴᱟᱝ ᱠᱟᱹᱦᱱᱤ, ᱠᱟᱹᱦᱱᱤ, ᱦᱮᱸ᱾ ᱮᱱᱫᱚ ᱢᱤᱛᱮ ᱛᱮᱵᱮᱱ ᱦᱤᱡᱩᱜ ᱫᱚ ᱯᱟᱭᱴᱤ ᱫᱚ ᱠᱟ ᱦᱚᱵᱟᱜᱼᱟ, ᱢᱟᱱᱮ ᱡᱟ ᱪᱮᱵᱮᱱ ᱢᱟᱨᱟᱝ ᱦᱚᱨᱮ ᱯᱟᱭᱴᱤ ᱠᱟ ᱦᱚᱵᱟᱜᱼᱟ᱾ ᱮᱱ ᱢᱮᱸᱰᱚ ᱵᱩᱨᱩ ᱨᱮ ᱪᱤᱠᱟᱹ ᱛᱟᱦᱮᱸ ᱠᱟᱱᱟ ᱢᱟᱫᱟᱱᱟ? ᱮᱱ ᱢᱮᱸᱰᱚ ᱵᱩᱨᱩ ᱨᱮ ᱮᱥᱩ ᱛᱟᱱᱜᱟᱱ ᱛᱮ ᱡᱟᱲᱤ ᱵᱟᱹᱴᱤ ᱫᱟᱵᱟᱭ ᱛᱟᱦᱮᱸ ᱠᱟᱱᱟ᱾ ᱮᱱᱛᱮ ᱤᱱᱟᱹ ᱤᱧᱟᱜ ᱞᱩᱛᱩᱨ ᱨᱮ ᱠᱟ ᱮᱢ ᱠᱮᱫᱟ, ᱟᱸᱡᱚᱢ ᱢᱮᱥᱮ, ᱟᱸᱡᱚᱢ ᱢᱮᱥᱮ ᱠᱟᱡᱤ᱾ ᱟᱢᱟᱜ ᱞᱩᱛᱩᱨ ᱨᱮ ᱠᱟᱡᱤ? ᱤᱭᱟ᱾ ᱟᱨᱮ, ᱟᱢ ᱛᱚ ᱥᱮᱛᱟᱜ ᱞᱩᱛᱩᱨ ᱨᱮ ᱠᱟᱱᱟ, ᱛᱚᱲᱟ ᱨᱮ ᱠᱟᱡᱤ ᱨᱮᱢ ᱟᱭᱮ ᱢᱮ᱾ ᱮᱱᱛᱮ ᱟᱢ ᱫᱚ ᱮᱢᱯᱟ ᱛᱟᱦᱮᱱᱟ᱾ ᱢᱟᱨᱟ᱾